ꓠꓬꓲ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓕꓲ ꓕꓲ ꓠꓽ ꓪꓴ-ꓢ ꓟꓸ ꓠꓬꓲ ꓟꓸ ꓖꓼ ꓗꓪ ꓠꓬ ꓡꓯꓼ ꓒꓯꓹ ꓝꓸ ꓟ ꓘꓶꓽ ꓫꓵꓽ ꓬꓰˍ ꓟ ꓚꓱꓹ ꓔꓯ ꓐꓯ ꓟꓴ ꓖꓶ ꓠꓲꓹ ꓫꓵˍ ꓡꓳ꓿ ꓣꓳ ꓗ-ꓕꓳ-ꓡꓲ ꓘꓴ ꓜꓲ ꓞꓳ ꓗꓳ ꓠꓯꓸ ꓘꓳꓽ ꓗꓪ ꓘꓶꓽ ꓫꓵꓽ ꓫꓵꓽ ꓟ ꓙꓳˍ ꓡꓳ꓿ ꓢ-ꓗꓷ-ꓟꓯ-ꓔꓳ ꓐꓰ ꓐꓯˍ ꓟ ꓣꓳ ꓛꓰꓽ ꓟꓶ ꓚꓱꓹ ꓫꓵꓽ ꓟ ꓙꓳ ꓘꓳꓽ ꓠꓯꓸ ꓘꓳꓽ ꓗꓪ ꓦꓲ ꓘꓳꓽ ꓗꓪ ꓔꓬ ꓟ ꓡꓯꓼ ꓒꓯꓹ ꓝꓸ ꓟ ꓚꓱꓹ ꓔꓯ ꓠ ꓠꓹ ꓓꓴ ꓬꓰ ꓡꓯ꓿ ꓣꓳ ꓮ ꓟꓶ ꓞꓲ ꓦꓬꓼ ꓠꓬꓲ ꓗꓪ ꓞꓳ ꓡꓱ ꓤ ꓐꓴ ꓠꓬ ꓕꓲ ꓣꓳ ꓕꓲ ꓣꓳ ꓠꓲꓹ ꓠꓵ ꓡꓯꓽ ꓘꓳ ꓕꓯ ꓠꓵ ꓡꓯꓽ ꓘꓳ ꓕꓯ ꓬꓲ ꓪꓽ ꓠꓬ ꓪꓴ-ꓢ ꓟꓲꓽ ꓙꓬ ꓞꓳ ꓤ ꓟꓲꓽ ꓙꓬ ꓗꓪ ꓡꓯꓼ ꓒꓯꓹ ꓟꓽ ꓝꓸ ꓝꓸ ꓘꓶꓽ ꓫꓵꓽ ꓟꓽ ꓣꓳ ꓣꓳ ꓐꓰ ꓕꓲ ꓡꓰꓹꓼ ꓔꓬ ꓟ ꓮꓽ ꓘꓶꓸ ꓙꓳˍ ꓡꓳ꓿ ꓕꓱ ꓟ ꓡꓰ ꓟꓽ ꓞꓲ ꓡꓯꓼ ꓒꓯꓹ ꓝꓸ ꓟ ꓕꓱ ꓟ ꓔꓯ ꓠꓬ ꓣꓳ ꓬꓲ ꓖꓳꓽ ꓥ ꓮꓽ ꓔꓳ ꓥ ꓐꓯ ꓫꓴˍ ꓟꓲ ꓙꓳˍ ꓡꓳ꓿ ꓣꓳ ꓡꓯꓼ ꓒꓯꓹ ꓝꓸ ꓟ ꓠꓬ ꓕꓳ ꓒꓬꓽ ꓓꓵꓽ ꓢꓲ ꓗꓪ ꓡꓯꓼ ꓟꓽ ꓕꓳ ꓟ ꓕꓲ ꓫꓵꓽ ꓥ ꓡꓳ꓿ ꓢ ꓫꓵꓽ ꓕꓲ ꓟ ꓢꓷꓸ ꓙ ꓟꓳ ꓙ ꓓꓴ ꓕꓲ ꓟ ꓡꓰ ꓥ ꓡꓳ ꓐꓰ ꓐꓯ ꓔꓬ ꓢꓴ ꓙꓳˍ ꓡꓳ꓿ ꓟꓽ ꓥ ꓣꓳ ꓘꓴ ꓜꓲ ꓞꓳ ꓘꓳꓽ ꓠꓯꓸ ꓘꓳꓽ ꓗꓪ ꓠꓬ ꓡꓯꓼ ꓒꓯꓹ ꓝꓸ ꓟ ꓠꓬ ꓮꓽ ꓗꓶꓸ ꓒꓵꓽ ꓓꓰ ꓡꓰˍ ꓟ ꓥ ꓡꓳ꓿ ꓣꓳ ꓠꓬ ꓕꓱ ꓟ ꓔꓯ ꓗꓸ-ꓪꓴ-ꓠꓯꓸ ꓐꓰ ꓐꓯˍ ꓟ ꓘꓶꓽ ꓫꓵꓽ ꓣꓳˍ ꓐꓰ ꓐꓯˍ ꓡꓳ꓿ ꓣꓳ ꓕꓱ ꓟ ꓔꓯ ꓠꓬ ꓣꓳ ꓟꓬꓱꓽ ꓬꓰˍ ꓕꓯ ꓢ ꓛꓳꓽ ꓛꓳꓽˍ ꓟ ꓚꓱꓹ ꓐꓰ ꓟꓽ ꓪꓽ꓿ ꓣꓳ ꓢ ꓛꓳꓽ ꓛꓳꓽ ꓡꓯꓽ ꓘꓳˍ ꓕꓯ ꓕꓲ ꓣꓳ ꓞꓳ ꓕꓲ ꓣꓳ ꓠꓴ ꓥꓪ ꓔꓯ ꓕꓱ ꓡꓱ ꓬꓰ ꓖꓶˍ ꓠꓬ ꓥꓪ ꓔꓯ ꓠꓴ ꓔꓯ ꓕꓱ ꓡꓱ ꓬꓰ ꓖꓶˍ ꓥꓳ ꓐꓯ ꓢꓲ ꓠꓬꓲ ꓢ ꓛꓳꓽ ꓛꓳꓽˍ ꓟ ꓚꓱꓹ ꓙꓳˍ ꓡꓳ꓿ ꓕꓱ ꓟ ꓠꓬ ꓕꓲ ꓛꓳꓽ ꓟ ꓬꓰ ꓖꓶ ꓠꓹ ꓟ ꓐꓱ ꓶ ꓬꓰ ꓟꓽ ꓘꓳ ꓕꓯ ꓕꓲ ꓛꓳꓽ ꓟ ꓥ ꓟꓲ ꓟꓽ ꓬꓰ ꓟꓽ ꓞꓳ꓿ ꓔꓯ ꓥꓳ ꓐꓯ ꓠꓬ ꓣꓳ ꓦꓲ ꓕꓲ ꓟ ꓫꓸ ꓐꓰ ꓣꓳ ꓢ ꓛꓳꓽ ꓛꓳꓽˍ ꓕꓯ ꓕꓱ ꓡꓱ ꓐꓰ ꓕꓲ ꓛꓳꓽ ꓟ ꓖꓶˍ ꓟ ꓐꓰ ꓚꓲ ꓕꓲ ꓛꓳꓽ ꓟ ꓖꓶˍ ꓟ ꓠꓬꓲꓽ ꓫꓵꓽ ꓕꓲ ꓡꓰ ꓐꓰ ꓬꓲ ꓪꓽ ꓠꓬ ꓧꓳꓹ ꓡꓯꓽ ꓘꓳ ꓠ ꓔ ꓡꓳ꓿ ꓕꓲ ꓛꓳꓽ ꓟ ꓔꓯ ꓟꓳꓸ ꓟꓽ ꓬꓰ ꓥꓳ ꓐꓯ ꓠꓬ ꓚꓲ ꓕꓲ ꓛꓳꓽ ꓟ ꓔꓯ ꓟꓳꓸ ꓟꓽ ꓬꓰ꓿ ꓖꓳ ꓡꓱ ꓐꓯ ꓥ ꓟꓲ ꓣꓳ ꓘꓶꓽ ꓫꓵꓽ ꓣꓳˍ ꓐꓯˍ ꓟ ꓗꓸ-ꓪꓴ-ꓠꓯꓸ ꓐꓰ ꓐꓯˍ ꓟ ꓕꓱ ꓡꓰ ꓟꓽ ꓥ꓿ ꓣꓳ ꓘꓶꓽ ꓫꓵꓽ ꓣꓳˍ ꓐꓯˍ ꓟ ꓠꓬ ꓫꓵꓽ ꓗꓪ ꓐꓰ ꓑꓯꓼ ꓡꓯꓽ ꓘꓳ ꓢꓲ ꓠꓬꓲ ꓕꓲ ꓠꓲꓹ ꓕꓲ ꓪꓽ ꓕꓲ ꓫꓵꓽ ꓒꓬꓱꓼ ꓙꓰˍ ꓟ ꓥ ꓡꓳ꓿ ꓣꓳ ꓘꓶꓽ ꓫꓵꓽ ꓣꓳˍ ꓐꓯˍ ꓟ ꓚꓱꓹ ꓔꓯ ꓣꓳ ꓢꓷꓸ ꓠꓲꓹ ꓫꓵˍ ꓠꓬ ꓮꓽ ꓠꓬꓲ ꓘꓶꓽ ꓫꓵꓽ ꓡꓱ ꓗꓪ ꓮ-ꓐ-ꓡ-ꓦ ꓐꓰ ꓪꓴ-ꓢ ꓐꓰ ꓘꓶꓽ ꓫꓵꓽ ꓬꓰˍ ꓟ ꓪꓴ-ꓢ ꓐꓰ ꓞꓳ ꓤ ꓬꓲ-ꓢꓷ-ꓡꓰ-ꓡ ꓞꓳ ꓐꓰ ꓘꓶꓽ ꓫꓵꓽ ꓣꓳˍ ꓟ ꓔꓯ ꓣꓳ ꓡꓳꓸ ꓠꓬꓲ꓿ ꓘꓶꓽ ꓫꓵꓽ ꓬꓰˍ ꓟ ꓚꓱꓹ ꓗꓪ ꓣꓳ ꓡꓳꓸ ꓠꓬꓲˍ ꓕꓯ ꓙꓱꓽ ꓤ ꓫꓵꓼ ꓢꓲ ꓠꓬꓲ ꓫꓵꓽ ꓑꓯꓼ ꓡꓯꓽ ꓘꓳ ꓠ ꓞꓲ ꓬꓰ ꓠ ꓗꓹ ꓡꓳ꓿ ꓔꓯ ꓥꓳ ꓐꓯ ꓠꓬ ꓡ ꓞꓳ ꓕꓲ ꓣꓳ ꓐꓰ ꓚꓲ ꓕꓲ ꓣꓳ ꓘꓶꓽ ꓫꓵꓽ ꓬꓰˍ ꓐꓰ ꓐꓯˍ ꓕꓯ ꓮ ꓣꓳ ꓥ ꓠꓬ ꓮꓸ ꓛꓵꓽ ꓔꓯ ꓫꓵꓼ ꓢꓲ ꓠꓬꓲ ꓬꓲ ꓫꓵꓽ ꓔꓯ ꓕꓲ ꓡꓰꓹ ꓓꓳ ꓬꓲ ꓫꓵꓽ ꓔꓯ ꓑꓯꓼ ꓢꓲ ꓠꓬꓲ ꓕꓱ ꓡꓱ ꓐꓰ ꓠꓴ ꓐꓰ ꓥꓪ ꓠꓬ ꓕꓲ ꓫꓵꓽ ꓗꓷ ꓡꓰꓳ꓿ ꓠꓴ ꓞꓳ ꓙꓳ ꓢꓴ ꓠꓬ ꓥꓪ ꓞꓳ ꓙꓳ ꓢꓴ ꓥꓳ꓿ ꓠꓴ ꓔꓯ ꓙꓳˍ ꓟ ꓠꓬ ꓥꓪ ꓔꓯ ꓙꓳˍ ꓟ ꓥꓪ ꓐꓰ ꓕꓲ ꓫꓵꓽ ꓕꓲ ꓧꓪꓽ ꓒꓬꓱꓼ ꓬꓰˍ ꓟ ꓠꓬ ꓘꓶꓽ ꓫꓵꓽ ꓬꓰˍ ꓟ ꓥ ꓡꓳ꓿ ꓕꓱ ꓟ ꓡꓰ ꓐꓰ ꓪꓴ-ꓢ ꓐꓰ ꓬꓲ-ꓢꓷ-ꓡꓰ ꓘꓶꓽ ꓫꓵꓽ ꓬꓰˍ ꓕꓯ ꓠꓬ ꓬꓲ-ꓢꓷ-ꓡꓰ ꓡ ꓞꓳ ꓠꓬ ꓪꓴ-ꓢ ꓡ ꓞꓳ ꓒꓬꓱꓼ ꓡ ꓡꓳ꓿ ꓪꓴ-ꓢ ꓠꓬ ꓬꓲ-ꓢꓷ-ꓡꓰ ꓐꓴ ꓐꓱ ꓶ ꓪꓴ-ꓢ ꓒꓬꓱꓼ ꓡ ꓡꓳ꓿ ꓖꓳ ꓡꓱ ꓠꓬꓲ ꓬꓲ ꓪꓽ ꓠꓬꓲꓽ ꓗꓴꓸ ꓝꓲꓸ ꓗꓪ ꓘꓶꓽ ꓫꓵꓽ ꓖꓳ ꓟ ꓠꓬ ꓮ ꓕꓯˍ ꓟꓲ ꓕꓶꓻ ꓞꓹ ꓡꓳ꓿ ꓬꓲ-ꓢꓷ-ꓡꓰ ꓡ ꓞꓳ ꓐꓴ ꓥꓶˍ ꓟ ꓬꓰˍ ꓥ ꓟꓲ ꓮꓸ ꓠꓬꓲꓽ ꓐꓱꓽ ꓔꓯ ꓪꓽ ꓘꓴˍ ꓥ ꓟꓲ ꓮꓸ ꓠꓬꓲꓽ ꓐꓱꓽ ꓔꓯ ꓪꓴꓸ ꓓꓵ ꓕꓱˍ ꓥ ꓟꓲ ꓪꓴ-ꓢ ꓔꓯ ꓒꓳꓹ ꓔꓳˍ ꓥ ꓟꓲ ꓪꓴ-ꓢ ꓠꓬ ꓬꓲ ꓪꓽ ꓔꓯ ꓮ ꓕꓯ ꓥ ꓟꓲ ꓠꓲꓹ ꓠꓵ ꓔꓬ ꓡꓳ꓿ ꓮꓸ ꓫꓵ ꓑꓳꓸ ꓓꓴ ꓥ ꓡ ꓐꓯ ꓠꓬ ꓬꓲ ꓘꓶꓽ ꓫꓵꓽ ꓠꓬ ꓮ ꓕꓯˍ ꓟꓲ ꓟꓽ ꓡꓳꓹ ꓬꓰ꓿ ꓖꓳ ꓡꓱ ꓠꓬꓲ ꓘꓶꓽ ꓫꓵꓽ ꓕꓱ ꓟ ꓠꓬ ꓣꓳ ꓠꓬꓲꓸ ꓠꓬꓲ ꓡꓯꓼ ꓒꓯꓹ ꓝꓸ ꓟ ꓗꓪ ꓥ ꓟꓲ ꓘꓶꓽ ꓫꓵꓽ ꓣꓴˍ ꓐꓰ ꓐꓯˍ ꓡꓳ꓿ ꓣꓳ ꓘꓶꓽ ꓫꓵꓽ ꓣꓴˍ ꓟ ꓕꓱ ꓟ ꓣꓴˍ ꓕꓯ ꓠꓬ ꓮ ꓡꓲ ꓗꓷ ꓡꓰˍ ꓡ ꓐꓯ ꓠꓬ ꓣꓳ ꓠꓬ ꓕꓲ ꓫꓵꓽ ꓒꓬꓱꓼ ꓬꓰˍ ꓡꓳ꓿ ꓣꓳ ꓐꓰ ꓦꓲ ꓢꓲ ꓒꓽ ꓦꓲ ꓢꓲ ꓟ ꓠꓬ ꓕꓲ ꓫꓵꓽ ꓕꓲ ꓧꓪꓽ ꓠꓴ ꓔꓯ ꓙꓳˍ ꓟ ꓠꓬ ꓥꓪ ꓔꓯ ꓙꓳˍ ꓟ꓾ ꓥꓪ ꓔꓯ ꓙꓳˍ ꓟ ꓠꓬ ꓠꓴ ꓔꓯ ꓙꓳˍ ꓟ ꓒꓬꓱꓼ ꓬꓰˍ ꓟ ꓡꓰ ꓟꓽ ꓞꓲ ꓦ ꓥ ꓟꓲ ꓕꓲ ꓧꓪꓽ ꓕꓲ ꓫꓵꓽ ꓒꓬꓱꓼ ꓙꓰˍ ꓡꓳ꓿ ꓬꓲ ꓪꓽ ꓮ ꓕꓯ ꓥ ꓟꓲ ꓧꓹ ꓟꓽ ꓓꓳ꓿ ꓚꓲ ꓛꓬ ꓧꓪꓽ ꓗꓳ ꓓꓱ ꓠꓯꓸꓼ ꓗꓪ ꓬꓲ ꓫꓵꓽ ꓠꓬ ꓧꓪꓽ ꓗꓳ ꓓꓱ ꓐꓱ ꓶ ꓫꓸ ꓚꓸ ꓟ ꓡꓰ ꓐꓰ ꓣꓳ ꓘꓶꓽ ꓫꓵꓽ ꓙꓲˍ ꓟ ꓗꓪ ꓐꓰ ꓣꓳ ꓦꓲ ꓠꓬ ꓢꓲꓽ ꓫꓬ ꓡꓰˍ ꓡꓳ꓾ ꓜꓲ ꓫꓬ ꓡꓰˍ ꓡꓳ꓾ ꓪꓴ-ꓢ ꓟꓲꓽ ꓙꓬ ꓗꓪ ꓞꓲ ꓬꓰˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓘꓴ ꓞꓳ ꓞꓳ ꓘꓳ ꓠꓯꓸ ꓘꓳ ꓗꓪ ꓠꓬ ꓡꓯꓼ ꓒꓯꓹ ꓝꓸ ꓟ ꓕꓱ ꓟ ꓔꓯ ꓮꓽ ꓔꓳ ꓔꓳ ꓟꓽ ꓬꓰ ꓠꓹ ꓟ ꓣꓳ ꓣꓳ ꓓꓵꓽ ꓙꓽ ꓢꓲ ꓠꓬꓲ ꓡꓳꓹ ꓬꓰ ꓗꓪ ꓞꓲ ꓓꓵꓽ ꓙꓽ ꓠꓬꓲ ꓠꓹ ꓟ ꓐꓱ ꓶ ꓮ ꓕꓯ ꓥ ꓟꓲ ꓬꓲ ꓫꓬꓼ ꓗꓷ ꓔꓬ ꓟ ꓥ ꓡꓳ꓿ ꓗꓳ ꓡꓱ ꓠꓬꓲ ꓣꓳ ꓡꓯꓼ ꓒꓯꓹ ꓝꓸ ꓟ ꓐꓯ ꓟ ꓠꓬ ꓘꓶꓽ ꓫꓵꓽ ꓙꓲˍ ꓥ ꓐꓯ ꓟ ꓔꓯ ꓓꓵꓽ ꓙꓽ ꓠꓬꓲ ꓡꓯ꓿ ꓦꓲ ꓟꓽ ꓕꓳ ꓬꓲ ꓕꓯ ꓣꓳ ꓣꓳ ꓓꓵꓽ ꓙꓽ ꓠꓬꓲ ꓢꓪꓸ ꓠꓬꓲ ꓚꓬꓹ ꓠꓬꓲ ꓕꓱ ꓕꓲ ꓣꓳ ꓟ ꓠꓬ ꓥꓪ ꓐꓱ ꓶ ꓕꓲ ꓫꓵꓻ ꓡꓱꓸꓼ ꓜꓲˍ ꓡ ꓜꓲ ꓖꓴ ꓙꓳˍ ꓡ ꓐꓯ ꓟ ꓔꓯ ꓠ ꓠꓬꓲ ꓠ ꓗꓹ ꓡꓳ꓾ ꓚꓬꓹ ꓠꓬꓲ ꓠ ꓗꓹ ꓡꓳ꓾ ꓡꓳꓸ ꓠꓬꓲ ꓠ ꓗꓹ ꓡꓳ꓿ ꓬꓲ ꓫꓱ ꓮ ꓡꓲ ꓥ ꓡ ꓣꓳ ꓕꓲ ꓤꓲ ꓡꓱꓸꓼ ꓗꓪ ꓕꓱ ꓟ ꓠꓬ ꓜꓲˍ ꓡ ꓐꓯ ꓟ ꓔꓯ ꓣꓳ ꓓꓵꓽ ꓙꓽ ꓠꓬꓲ ꓠ ꓗꓹ ꓡꓳ꓿ ꓮ ꓡꓲꓳ ꓐꓯ ꓠꓬ ꓣꓳ ꓠꓬ ꓪꓴ-ꓢ ꓟꓲꓽ ꓙꓬ ꓗꓪ ꓕꓲ ꓧꓪꓹ ꓡꓰ ꓡꓯꓼ ꓒꓯꓹ ꓝꓸ ꓜꓲˍ ꓟ ꓑꓶꓸ ꓓꓴ ꓥ ꓡꓳ꓿ ꓖꓳ ꓡꓱ ꓠꓬꓲ ꓣꓳ ꓡꓯꓼ ꓒꓯꓹ ꓝꓸ ꓟ ꓠꓬ ꓪꓴ-ꓢ ꓟꓲꓽ ꓙꓬ ꓗꓪ ꓘꓶꓽ ꓫꓵꓽ ꓙꓳˍ ꓟ ꓠꓬ ꓮꓽ ꓘꓶꓸ ꓬꓳꓸ ꓚꓰꓼˍ ꓟ ꓡꓰ ꓟꓽ ꓞꓲ ꓪꓴ-ꓢ ꓠꓲꓹ ꓡꓶꓽ ꓙꓳˍ ꓟ ꓥ ꓟ ꓑꓶꓸ ꓓꓴ ꓞꓲ ꓢꓴ ꓞꓲ ꓤ ꓘꓴ ꓜꓲ ꓞꓳ ꓘꓴ ꓠꓯꓸ ꓘꓴ ꓗꓪ ꓦꓲ ꓞꓳ ꓦꓲ ꓧꓪ ꓢꓴ ꓦꓲ ꓕꓴ ꓗꓪ ꓔꓲ ꓢꓴ ꓠꓬ ꓕꓱ ꓟ ꓔꓯ ꓓꓵꓽ ꓙꓽ ꓠ ꓗꓹ ꓡꓳ꓿ ꓘꓶꓽ ꓫꓵꓽ ꓬꓰˍ ꓐꓰ ꓐꓯˍ ꓟ ꓠꓬ ꓫꓵꓽ ꓑꓯꓼ ꓡꓯꓽ ꓘꓳ ꓢꓲ ꓠꓬꓲ ꓪꓴ-ꓢ ꓐꓰ ꓞꓳ ꓤ ꓑꓯꓼ ꓡꓯꓽ ꓘꓳ ꓟ ꓡꓰ ꓐꓰ ꓞꓳ ꓤ ꓕꓲ ꓣꓳ ꓕꓲ ꓣꓳ ꓑꓯꓼ ꓡꓯꓽ ꓘꓳ ꓢꓲ ꓠꓬꓲ ꓪꓴ-ꓢ ꓟꓲꓽ ꓙꓬ ꓞꓳ ꓤ ꓟꓲꓽ ꓙꓬ ꓗꓪ ꓶꓼ ꓤ ꓫꓱꓹ ꓤ ꓙꓳˍ ꓟ ꓦꓲ ꓘꓳꓽ ꓗꓪ ꓞꓳ ꓙꓳ ꓙꓰˍ ꓟ ꓥ ꓡꓳ꓿ ꓖꓳ ꓡꓱ ꓠꓬꓲ ꓤ ꓠꓬꓲ ꓤ ꓐꓴ ꓡꓯꓼ ꓒꓯꓹ ꓝꓸ ꓐꓰ ꓐꓯˍ ꓟ ꓠꓬ ꓣꓳ ꓢ ꓛꓳ ꓛꓳ ꓮꓸ ꓫꓵ ꓟꓽ ꓥ꓿ ꓣꓳ ꓠꓱꓸ ꓑꓸ ꓐꓯ ꓟꓶ ꓜꓲꓼ ꓓꓴ ꓗꓪ ꓢ ꓛꓳ ꓛꓳ ꓟ ꓡꓰ ꓐꓰ ꓟꓽ ꓔ꓿ ꓮ ꓡꓲ ꓥ ꓬꓲ ꓐꓯ ꓠꓬ ꓪꓴ-ꓢ ꓟꓲꓽ ꓙꓬ ꓗꓪ ꓘꓶꓽ ꓫꓵꓽ ꓙꓳˍ ꓟ ꓔꓯ ꓓꓵꓽ ꓙꓽ ꓠꓬꓲ ꓢꓲ ꓠꓬꓲ ꓣꓳ ꓣꓳ ꓐꓰ ꓬꓰ ꓐ ꓡ ꓠꓹ ꓟ ꓐꓯ ꓫ ꓕꓱ ꓙꓲ ꓡꓯ ꓐꓰ ꓮꓽ ꓙꓵ ꓢꓴ ꓔꓯ ꓬꓲ ꓠꓬꓲ ꓖꓶ ꓠꓲꓹ ꓫꓵˍ ꓡꓳ꓿ ꓟꓸ ꓖꓶ ꓠꓲꓹ ꓫꓵˍ ꓡꓳ꓿ ꓢ ꓟꓳ꓿